ꯖꯣꯏ ꯇꯧꯗꯣꯏꯅꯤ꯫ ꯃꯃꯤꯡꯁꯦ ꯀꯔꯤ ꯀꯧꯒꯦ? ꯁꯨꯁꯤꯜ, ꯁꯨꯁꯤꯜ ꯍꯣꯏꯅꯦ, ꯑꯁꯤ ꯀꯥꯏ ꯑꯃ ꯏꯕꯅꯤ꯫ ꯀꯥꯏꯔꯥ ꯑꯥꯔ ꯋꯥꯡꯈꯦꯝ, ꯀꯥꯏꯔꯥ ꯑꯥꯔ ꯋꯥꯡꯈꯦꯝ, ꯀꯥꯅ ꯍꯧꯕ ꯊꯧꯑꯣꯂꯣꯟ ꯍꯥꯏꯕꯗꯣ, ꯑꯗꯨ ꯀꯥꯏꯔꯥ ꯊꯣꯜꯂꯦ꯫ ꯑꯩꯁ ꯃꯥ ꯐꯥꯎꯗꯤ ꯇꯥꯖꯗ꯭ꯔꯤꯗ꯫ ꯀꯥꯏꯔꯥ ꯍꯥꯏꯁꯦ ꯑꯅꯧꯕꯔ? ꯆꯤꯡ ꯂꯦꯝꯕꯤ ꯍꯥꯏꯅꯦ, ꯆꯤꯡ ꯂꯦꯝꯕꯤ ꯍꯥꯏꯅꯦ꯫ ꯐꯩꯌꯦ ꯐꯩ꯫ ꯑꯩꯁꯨ ꯉꯝꯄꯣꯟꯇꯦ ꯍꯥꯟꯅ꯫ ꯍꯥꯏꯗꯤ ꯀꯩꯅꯣ ꯍꯥꯏꯗꯥꯏꯅꯦ? ꯃꯊꯪ ꯃꯊꯪ ꯀꯩꯅꯣ ꯍꯥꯏꯈꯤꯗꯥꯏꯅꯦ? ꯑꯠꯆꯥ, ꯑꯗꯨꯗꯤ ꯑꯣꯝ ꯁꯪꯀꯔ ꯆꯀꯔ ꯁꯤ ꯀꯩꯅꯣ ꯅꯠꯇ꯭ꯔꯣ? ꯅꯣꯡꯃꯥꯏꯖꯤꯡ ꯅꯠꯇ꯭ꯔꯣ? ꯍꯣꯏꯅꯦ, ꯔꯕꯤꯕꯥꯁꯔꯦ ꯀꯧꯁꯤꯛꯀ ꯀꯣꯇ꯭ꯔꯥ ꯃꯄꯥꯒꯤ ꯑꯉꯥꯡ ꯁꯨꯁꯤꯜ ꯁꯤꯡꯍ ꯊꯥꯗ꯭ꯔꯤ ꯃꯇꯩꯁ ꯄꯨꯇ꯭ꯔ꯫ ꯄꯨꯇ꯭ꯔꯤ꯫ ꯄꯨꯇ꯭ꯔꯤ ꯀꯔꯤ ꯃꯃꯤꯡ ꯍꯥꯏ? ꯀꯥꯏꯔꯥ꯫ ꯀꯔꯤ? ꯀꯥꯏꯔꯥ ꯑꯥꯔ꯫ ꯀꯥꯏꯔꯥ꯫ ꯀꯥꯏꯔꯥ꯫ ꯀꯥꯏꯔꯥ ꯑꯥꯔ ꯋꯥꯡꯈꯦꯝ꯫ ꯋꯥꯡꯈꯦꯝꯗ ꯍꯥꯞꯇ꯭ꯔꯁꯨ ꯌꯥꯏ, ꯏꯕꯦꯝꯃꯀꯣ, ꯑꯗꯨꯅ ꯁꯨꯝ ꯍꯥꯞꯆꯤꯟꯕ ꯋꯥꯅꯤ, ꯃꯥꯏ ꯒꯣꯇ꯭ꯔꯒ ꯃꯤꯡꯒ ꯆꯨꯝꯃ ꯂꯣꯏꯔꯦ꯫ ꯒꯣꯇ꯭ꯔꯁꯦ ꯀꯩ ꯒꯣꯇ꯭ꯔꯅꯣ? ꯀꯧꯁꯤꯛꯅꯤ꯫ ꯀꯧꯁꯤꯛ ꯑꯣ꯫ ꯀꯥꯏꯔꯒ ꯏꯁꯇꯥꯏꯜ ꯑꯃ ꯆꯠꯈ꯭ꯔꯦꯕ ꯑꯗꯨꯅ꯫ ꯗꯦꯕꯤꯌꯥ꯫ ꯍꯥ꯫ ꯗꯦꯕꯤꯌꯥ꯫ ꯗꯦꯕ꯭ꯌꯥ, ꯗꯦꯕ꯭ꯌꯥ ꯁꯣꯀꯔꯇꯩꯕꯣ ꯁꯪꯈꯤꯞꯇ ꯒꯔꯕ ꯙꯅꯥꯗꯤ ꯆꯨꯔꯥ ꯀꯔꯟꯇ ꯀꯔꯃ ꯑꯪꯒꯤ ꯚꯨꯇꯪ ꯒꯅꯄꯇ꯭ꯌꯥꯗꯤ ꯃꯥꯔꯀꯟꯗꯦ ꯄꯨꯖꯥ ꯁꯣꯁꯇꯤ ꯄꯨꯖꯥ ꯁ꯭ꯔꯤ ꯑಧಿꯋꯥꯁ ꯄꯨꯖꯥ ꯀꯔꯃꯅꯣ ꯅꯤꯔꯕꯤಘ꯭ꯅ ꯄꯔꯤꯍꯥꯔ ꯄꯟꯖꯗꯦꯕ ꯕꯤꯁꯅꯨ శ్రీ విష్ణునామం ఓం నమో పంగజనవాయ నమో పంకజమాలిన నమో పంకజనేత్రాయ నమస్తే పంకజంగర్య ఓం నమో బ్రహ్మహీన దేవాయ గోబ్రాహ్మణ జగద్ధితాయ శ్రీకృష్ణాయ గోవిందాయ నమో నమః। శివ పూజ్య ధ్యానం ध्याय नित्यामय रजत गिरि निध्यं चारुरत्न कल्पजलाङ्गं परशुमित पद्मासिन समन्ता स्तुतिर् मम गणै व्याकृतिं पञ्चवक्त्रं त्रिनेत्रम्। ॐ शिव भतारकं यः गच्छागच्छ इहो तिरिष्ठो तिरिष्ठो इहो शनिहितो भोव यावत् पूजां करिष्यामि तावदत्रो स्थिरो भोव। एतत् पायम् ॐ शिवाय नमो इन्दारिघं शिवाय नमः। ईदमङ्गलेपनम् ॐ नमः शिवाय नमो। ईदं ॐ नमः शिवाय नमः। आशिष्टे वासरे शुक्ले पखे द्वादशातिथौ रविवासरे कौशिकगोत्र सुशील। सुशील सिंहतात्रिब्रह्मतै स पुत्राय पुत्री श्री शोकरतैभ्यो संक्षिप्तगर्भधनादि चूराकर्तकर्म अंगीभूतं गणपत्यादि नाना देवता पूजा मार्कंडे पूजा शुभ अधिवास पूजा प्रतिशल दक्षिणाविदं कांचन तत्मूलमतावरं श्री विष्णु दैवतं श्री विष्णुआदि पंचदेवता दक्षिणा संप्रददानि। ओम श्री विष्णुआदि ओम पंचदेवतैभ्यो नमः। ओम विष्णु ओम विष्णु ओम विष्णु परमवीर बाबू परमजी लोकोवला सुल्तान चंदिरो सुल्तान भगवान विष्णुलिंग एव विष्णुलिंग अरे मही ओम ओम मही किन्नारं वस्तु द्विखं सिद्धमान। ꯑꯉꯥꯡꯒꯤ ꯂꯋꯥꯏꯗꯨꯗꯤ ꯄꯣꯠꯁꯛ ꯊꯣꯛꯄꯤꯕ ꯃꯥꯏ ꯈꯣꯡꯎꯞꯇꯣ ꯂꯧꯊꯣꯛꯄ ꯌꯥꯗꯦ, ꯏꯪꯒꯅꯦ ꯇꯧꯕꯤꯔ꯫ ꯐꯔꯦ ꯐꯔꯦ꯫ ꯁ꯭ꯌꯥ ꯁ꯭ꯔꯤ ꯀꯧꯁꯤꯀ ꯒꯣꯇ꯭ꯔꯥꯌ ꯀꯥꯏꯔ दैव्य स्वस्ति शुभ नमस्तु उदिवास नमस्तु। ꯂꯋꯥꯏꯗꯤ ꯁꯣꯛꯄꯤꯔꯦ ꯂꯣꯏꯔꯦ ꯇꯞꯅ꯫ ॐ शिला ꯇꯤꯚꯤ ꯄꯤꯕ ꯌꯥꯗꯕ꯭ꯔꯥ? ꯄꯥꯏꯍꯟꯕ ꯇꯤꯚꯤ ꯄꯥꯏꯍꯟꯕ ꯌꯥꯗꯕ꯭ꯔꯥ? ꯀꯔꯤ ꯏꯁꯩ ꯐꯣꯟꯗꯣ? ꯐꯣꯟ ꯑꯝꯇ ꯄꯥꯏꯍꯟꯁꯦ꯫ ꯑꯗꯨ ꯑꯣꯏꯔꯁꯨ ꯐꯕꯅꯤ, ꯑꯉꯥꯡ ꯊꯦꯝꯕꯗꯨ ꯁꯝ ꯀꯥꯁꯨꯝꯕꯗꯨ ꯄꯥꯏꯍꯟꯕ ꯅꯤꯡꯉꯥꯏꯒ ꯇꯧꯗꯦꯍꯦ꯫ ꯑꯣꯏꯕ ꯍꯧꯖꯤꯛꯀꯤ ꯃꯣꯕꯥꯏꯜ ꯄꯥꯏꯍꯜꯂꯗꯤ ꯑꯣꯝ ꯁꯤꯂꯥ ꯑꯣꯝ ꯕꯤ ꯇద్ꯋꯥꯄꯣꯅꯣ ꯄꯔꯄꯇꯩꯁꯨ ꯄ꯭ꯔꯤꯊ꯭ꯋꯥꯗꯨ ꯈꯣꯔꯚꯤꯃꯣ ꯚꯖꯌꯟꯇꯣ ꯗꯦꯕ ꯇꯥ త్వం గిరా సుశ్రుతయో రజజ్ఞా అంతిజిన్నో गिरबाहो जिज्ञासो इति पतित अन्वय शिलाया कौशिक गोत्राय कायर दैव्यशुभादिवासनमस्तु। මතක් මතක් පයෙන් ගන්න. ꯑꯗꯒꯤ ಧೈರ್ಯ ಓಂ ಧೈರ್ಧನಾವಂತಂ ಕರ್ಮೇ ನಾಮ ವಪುವಂತನಮೂರ್ತಿನಂ ಇಂದ್ರ ಪರಾತಜಿಶಾಸನ ಇತಿ ಪಥಿತ್ವ ಅನ್ಯೇನೋ ಧೈನ್ಯೇನೋ ಐಷ್ಯಾ ಶ್ರೀ ಕೌಶಿಕ ಗೋತ್ರಾಯ ಕಾಯರ ದಿವ್ಯಾ ಶುಭ ಅಧಿವಾಸನಮಸ್ತು। ꯊꯝꯃꯣꯕ 소가로 ꯆꯞ ꯃꯥꯟꯅꯩ ꯉꯁꯥꯏ ꯑꯍꯥꯟꯕ ꯄꯣꯛꯇꯦꯡ ꯃꯌꯥꯝꯗꯣ ꯑꯗꯒꯤ ꯗꯨꯔꯕ ఓం జయార్థం ఆపురిభ్యో మాఘవన్ విత్ర అధ్యాయో తత్పృథివీ మత్పరథయంత ఊహా ఉతో దీవం ఇతి పథిత అన్నయా దుర్భాయా ఐష్యా కౌశిక గోత్రాయ కాయర కాయ దేవ్యా శుభాదివాసనమస్తు। ఓం పుష్పం పవమాన వ్యాస్మిహిరశ్మిర్వివాసతం దదత్ అస్తోత్రే సుబీజం ఇతి పఠిత అన్యేన పుష్పేన ఐష్య శ్రీ కౌశిక గోత్రాయ కార్య దివ్యా శుభ అధివాసనమస్తు। ఫలం ओम फलं इंद्रं नरो नेम धीता हनुमन्ते च परजजुनजते ध्यस्तशूरो ने सता सर्वत्र कामो अगोमति प्रजे भजत्वान् इति पठित अन्येन फलेन ऐष्या कौशिकपुत्राय आर्या दिव्या शुभादिवासनमस्तु। ओम दधि दधि कराभोकारिषत् विष्णुरसै शोभादिनो सूरभिर्नो मुखकारं प्राणायुरसितांसि इति पठित अन्येन दधना ऐष्या कौशिकगोत्राय काया दिव्या शुभादिवासनमस्तु। ओम घृतवती भुवनमाविशुभिः पृथिवी मधुघोषे क्षुपेशा दिव्या पृथिवी वरुणस्वधन्वनं विस्काभिके अजरे गुरित्यस इति पठित अन्येन घृतेन ऐष्या श्री कौशिकगोत्राय कार्या दिव्य शुभादिवासनमस्तु। ꯈꯔ ꯐꯔꯕ ꯍꯧꯖꯤꯛ ꯃꯣꯕꯥꯏꯜ ꯄꯥꯏꯕꯗꯒꯤ ꯍꯦꯟꯖꯜꯂꯦ ꯂꯐꯣꯏ ꯆꯥꯒꯦ ꯍꯥꯏꯔꯛꯑꯦ ꯃꯥꯏꯀꯣ ꯂꯐꯣꯏ ꯆꯥꯊꯣꯛꯀꯦ ꯉꯥꯏꯈꯣ ꯉꯥꯏꯈꯣ ꯉꯥꯏ ꯂꯣꯏꯅ ꯆꯥꯔꯦ ꯑꯗꯒꯤ ꯑꯣꯝ ꯁꯣꯁꯇꯤ ओम स्वस्ति न इंद्रो वृद्ध सर्वा स्वस्ति न पुष्पा पुष्पा वेद स्वस्ति नो बृहस्पति स्वस्ति नो स्वस्ति स्वस्ति बृहस्पति धातु ओम कौशिका गोत्राय कार्यादिभ्य शुभादिवासनमस्तु। ꯑꯗꯒꯤ ꯁꯤꯟꯗꯨꯔꯝ ओम सिंदूरं सिंदूर ꯑꯅꯤ ꯊꯣꯛꯑꯕꯣ ꯍꯌꯦꯡꯒꯤ ꯂꯩꯇ ꯇꯣꯛꯑꯔꯅꯤ ꯑꯗꯨ ꯁꯤꯟꯗꯨꯔ ꯉꯥꯛꯇ ꯑꯃꯗꯤ ꯊꯝꯃꯨꯍꯦ ꯍꯌꯦꯡꯒꯤ ꯑꯃ ꯄꯤꯈ꯭ꯔꯣ ꯍꯌꯦꯡ ꯁꯤꯟꯗꯨꯔ ꯑꯃꯨꯛ ꯂꯩꯔꯅꯤ ꯁꯤꯃ ꯊꯝꯖꯜꯂꯣ ꯍꯥ ꯍꯌꯦꯡ ꯑꯃꯨꯛ ꯁꯤꯟꯗꯨ ꯂꯩꯌꯨ ꯍꯥꯏꯔꯣꯏ ꯍꯣꯃꯨꯗ ꯋꯥ ꯊꯣꯛꯀꯅꯤ ꯑꯣ ꯁꯤꯟꯗꯨꯔꯪ ꯁꯤꯟꯗꯨꯔ ꯁ꯭ꯋꯥꯁꯦ ꯄꯇꯦ ꯇꯃꯨꯈꯅ ꯍꯤꯔꯤꯅ ꯄꯥꯕ ꯑꯁꯨꯄꯟꯁꯨꯒ꯭ꯔꯤꯚꯅꯗꯤ ꯏതി ꯄతిയുത ꯑꯟꯌꯦꯅꯣ ꯁꯤꯟꯗꯨꯔꯦꯅꯣ ꯑꯩꯁ꯭ꯌ श्री कौशिक गोत्राया कार्यादिभ्य शुभादिवासनमस्तु। 신부상카 옹소준이 इति पतित अन्येनो रोचनाया ऐष्या कौशिकगोत्राया कार्यादिभ्या शुभादिवासनमस्तु। ꯑꯗꯒꯤ ꯁꯤꯗꯥꯛꯇ ꯑꯣꯝ ओम ईशो विश्वापुर्यो भूसति क्रिया दिव्यो स्वस्ति प्रभावशिन भ्री इति पतित अन्येनो सिद्धार्थेनो ऐष्य श्री कौशिक गोत्राया कार्यादिव्य शुभादिवासनमस्तु। ꯕꯦꯝꯃ ꯁꯅꯥ ꯈꯨꯗꯣꯝꯗꯨ ꯂꯧꯊꯣꯔꯛꯎꯍꯦ ꯂꯥꯏ ꯁꯤ ꯀꯩꯊꯦꯜꯒꯤ ꯁꯅꯥꯁꯤ ꯂꯩꯔꯨ ꯂꯥꯎꯔꯣ ꯌꯦꯡꯒꯦ ꯁꯤ ꯗꯣꯁ ꯄꯨꯅꯕꯅꯤ ꯁꯤ ꯍꯣꯏ ꯂꯨꯄꯥꯕꯨꯗꯤ ꯌꯥꯔꯦ ꯁꯅꯥ ꯈꯨꯗꯣꯝ ꯐꯥꯎꯗꯤ ꯄꯤꯔꯛꯎ ꯌꯥꯔ ꯂꯧꯈꯤꯅꯦꯅ ꯃꯣꯏ ꯀꯅꯥꯕꯨ ꯄꯤꯗꯕꯁꯨ ꯌꯥꯎꯏ ꯄꯥꯈꯠꯇꯅ ꯄꯨꯈꯤꯗꯣꯔꯦꯅ ꯀꯩꯊꯦꯜꯗꯒꯤ ꯈꯛ ꯂꯩꯔꯨ ꯂꯥꯎꯅꯨꯀꯣ ꯄꯩꯁꯥꯗꯤ ꯂꯧꯍꯧꯔꯕ ꯑꯗꯨ ꯂꯝꯗꯥꯔ ꯃꯆꯦꯠ ꯑꯃ ꯀꯛꯑ ꯄꯤꯔꯛꯏꯅꯤ ꯑꯅꯥ ꯁꯅꯥ ꯌꯣꯟ ꯉꯝꯕ꯭ꯔꯣ ꯃꯣꯏꯅꯕꯣ ꯂꯂꯣꯟꯕꯤꯅꯕꯣ ꯁꯅꯥ ꯅꯠꯇ꯭ꯔꯤꯕꯣ ओम कांचन ओम तद्गुरुधया सुनारं देवस्यं देवरतिं दधधिरे देवत्र हव्यामुषि इति पथित अन्येन कांचनेन ऐष्य कौशिकगोत्राय कारयादिभ्य शुभादिवासनमस्तु। ꯁꯅꯥꯗꯣ ꯉꯥꯛꯇ ꯁꯨꯏꯕ ꯂꯥꯁꯤꯗꯤ ꯕꯦꯕꯥꯔꯅꯤ ꯀꯩꯒꯨꯝꯕ ꯄꯣꯠ ꯍꯥꯞꯄꯗꯤ ꯂꯥꯁꯤ ꯌꯥꯎꯗ ꯌꯥꯗꯦꯕ ꯂꯥ ꯃꯊꯛꯇ ꯊꯥꯡꯒꯠꯂꯤ ꯍꯧꯖꯤꯛ ꯌꯥꯝ ꯔꯥꯃꯣꯟꯁꯤꯡꯁꯦ ꯂꯥꯅꯤ ꯀꯩꯅꯤ ꯂꯥꯗꯨꯁꯨ ꯇꯧꯔꯣꯏꯗꯧꯅꯤ ꯑꯗꯣ ꯃꯣꯏꯅ ꯈꯪꯗꯗꯅ ꯂꯥꯅꯤ ꯀꯩꯅꯤ ꯄꯨꯟꯅ ꯊꯥꯡꯒꯠꯄꯁꯨ ꯌꯥꯎꯕꯅꯤ ꯃꯥꯟꯅꯗꯦ ꯑꯝꯇ ꯑꯔꯧꯄꯪ ꯅꯨꯄꯥ ꯅꯠꯇ꯭ꯔꯣ ओम जद्भरसो हिरैनैसो जबाभरसो गवामुक्तो शैतेजो ब्रह्मणो वरस्तेनो मां संसिजमसि इति पठित्वा अन्येनो रौप्येनो ऐष्य कौशिकगोत्राय कार्यादिभ्य शुभादिवासनमस्तु। ꯑꯗꯒꯤ ओम जद्भरसो हिरैनैसो जबाभरसो गवामुक्तो शैतेजो ब्रह्मणो वरस्तेनो मां सिजमसि इति पठित्वा अन्येनो रौप्येनो ऐष्य श्री कौशिकगोत्राय कार्यादिभ्य शुभादिवासनमस्तु। ꯑꯗꯨ ꯀꯩꯅꯣ ꯀꯣꯔꯤꯔꯥ ꯁꯥꯃꯣꯔꯥ ꯀꯣ ꯀꯥꯖꯜ ꯀꯣ ꯀꯌꯥ ꯂꯩꯔꯤꯒꯦ ꯀꯥꯖꯟ ꯃꯔꯤ ꯂꯩ ꯑꯣ ꯀꯥꯖꯜ ꯀꯥꯖꯟ ꯍꯥꯏꯅ ꯇꯧꯔꯁꯤ ꯑꯣ ꯀꯥꯟꯆꯟ ꯔꯨꯄꯅꯤ ꯁꯤꯗꯥꯔꯊ ꯂꯩꯈ꯭ꯔꯦ ꯀꯥꯟꯆꯟ ꯁꯅꯥ ꯂꯩꯈ꯭ꯔꯦ ꯑꯗꯒꯤ ꯍꯥꯏꯔꯣ ꯀꯩꯅꯣ ꯀꯥꯖꯜ ओम अंजन्ते व्यजन्ते सर्वजन्ते पुरुषमिति कौशिकगोत्राय। कार्यादिव्य शुभ अधिवासनमस्तु। ओम बात ओम बातो अबातो वेश संग शंभु मयोर भूनो हिरदि परारायो सीतारिषति पतितो अन्येनो सामरेनो ऐश्या कौशिक गोत्राय कार्यादिव्य शुभ अधिवासनमस्तु। ओम दर्पणम ओम आदि प्रत्यक्षो रेतसो ज्योति वैशंति आसनं परयो विधति दिव्य इति पतित अन्येन दर्पेण ऐश्या कौशिक गोत्राय कार्यादिव्य शुभ अधिवासनमस्तु। ओम दीपम ओम आयुर्ज्योति रवि ज्योति ओम बा एवाकर्ष ज्योति इति पतित अन्येन दीपेन शुभादिवासनमस्तु। पात्रं ओम इज्जलोकनाथो हिमालोकनाथयो प्रजाभूमतरोचयो विश्वाभूमतरोचयो इति पठित्वा अन्येन अशास्ति पात्रे ऐश्या कौशिकगोत्राय कार्यादिव शुभ अधिवासनमस्तु। ꯌꯥꯔꯦ ꯂꯩꯇꯕ ꯌꯥꯔꯣꯏ ꯂꯥꯛꯀꯅꯤꯀꯣ ꯁꯤ ꯄꯩꯁꯥꯗꯤ ꯁꯤ ꯂꯩꯍꯧꯔꯦ ꯑꯗꯨ ꯑꯩꯒꯤꯁꯦ ꯊꯝꯅꯕꯅꯤ ꯍꯣꯡꯖꯜꯂꯕꯤ ꯃꯥꯌꯣ ꯏꯕꯨꯡꯉꯣ ꯏꯁꯤꯡꯒꯤ ꯒꯥꯏꯇ꯭ꯔꯤꯒ ꯈꯔ ꯁꯣꯟꯕꯤꯌꯣ ꯄꯨꯈ꯭ꯔꯤ ꯁꯦꯡꯕꯒꯤꯗꯣ ꯍꯥꯏꯕꯤꯔꯣ ꯑꯩꯒ ꯑꯝꯇ ꯍꯥꯏꯕꯤꯔꯣ ꯍꯥꯏꯔꯤ ꯏꯁꯤꯡ ꯁꯦꯡꯗꯣꯛꯄꯒꯤ ꯃꯟꯇ꯭ꯔꯅꯤ ꯍꯣꯡꯖꯜꯂꯕꯤ ꯃꯥꯌꯣ ꯄꯤꯇꯝ ꯍꯦꯟꯖꯜꯂ ꯄꯨꯔꯨꯁꯥꯌꯣ ꯙꯤꯃꯍꯤ धियो यनो जल प्रचोदयात्। ꯊꯥꯡꯒꯠꯄ ꯌꯥꯔꯦ ꯍꯥꯏ ꯏꯕꯦꯝꯃ ꯆꯥ ꯊꯥꯡꯒꯠꯂꯦ ꯐꯩꯌꯦ ꯐꯩꯌꯦ ꯑꯩꯈꯣꯏꯗꯤ ꯍꯥꯏꯅꯗꯦ ꯍꯥꯏꯅꯗꯕ꯭ꯔꯥ ꯑꯩꯁ ꯋꯥꯂꯣ ꯋꯥꯂꯣ ꯑꯗꯨ ꯈꯛꯇꯅꯤ ꯑꯩꯈꯣꯏ ꯄꯥꯝꯖꯔꯤꯁꯨ ꯍꯥꯏꯅꯗꯦ ꯐꯩ ꯐꯩ ꯑꯗꯨ ꯈꯛꯇꯅꯤ ꯑꯩꯒꯥꯒꯤꯗꯤ ꯍꯌꯦꯡ ꯍꯌꯦꯡ ꯂꯣꯏꯔꯒ ꯅꯨꯡꯗꯥꯡꯗ ꯌꯥꯔꯦ ꯑꯅꯤꯁꯨꯕ ꯅꯠꯇ꯭ꯔꯣ ꯊꯛꯇ꯭ꯔꯁꯨ ꯌꯥꯔꯦ ꯑꯅꯤꯁꯨꯕꯅꯦ ꯑꯣ ꯑꯅꯤꯗ ꯃꯌꯥꯏ ꯑꯣ ꯑꯗꯨ ꯃꯥꯏ ꯃꯥꯏ ꯁꯦꯡꯅ ꯈꯥꯏꯗꯣ ꯈꯥꯏꯗꯣ ꯅꯪ ꯍꯌꯦꯡ ꯁꯦꯀꯦꯟꯅꯤꯀꯣ ꯅꯪꯒꯤꯅ ꯑꯩꯒꯥꯒꯤꯗꯤ ꯂꯣꯏꯔꯦ ꯅꯪ ꯑꯩꯒ ꯄꯥꯕꯨꯡꯗ ꯑꯃꯃꯝ ꯀꯠꯂꯝꯃꯣ ꯑꯗꯨꯒ ꯍꯩꯕꯨꯡ ꯈꯪꯕ ꯀꯁꯤ ꯑꯗꯤ ꯃꯇꯦꯡ ꯐꯥꯕꯨꯡ ꯇꯧꯅꯕ ꯂꯥꯛꯑꯣ ꯂꯥꯛꯑꯣ ꯏꯕꯦꯝꯃ ꯂꯥꯛꯑꯣ ꯑꯉꯥꯡ ꯑꯁꯤ ꯂꯥꯏꯒ ꯀꯔꯣꯝꯗ ꯍꯥꯟꯅ ꯄꯥꯏ ꯃꯇꯨꯡ ꯏꯟꯅꯔꯣ ꯏꯟꯅꯔꯣ ꯑꯩꯒꯥꯗꯤ ꯁꯤꯗ ꯍꯦꯛ ꯀꯠꯂꯨ ꯍꯦ ꯑꯁꯣꯝꯗ ꯀꯠꯂꯨ ꯁꯤꯗ ꯋꯥꯡꯉꯨꯔꯒ ꯂꯥꯛꯑꯣ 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 ꯄꯝꯃꯣ ꯄꯝꯃꯣ ꯂꯥꯛꯑꯣ ꯂꯥꯛꯑꯣ ꯑꯦ ꯑꯣꯝ ꯁ꯭ꯋꯁꯇꯤ ꯐꯔꯦ ꯐꯔꯦ ꯕꯨꯡꯒꯒ ꯁꯣꯍꯜꯂꯨ ꯁꯣꯝꯗ ꯍꯥꯟꯅ ꯀꯠꯂꯣꯕ ꯑꯩꯒꯥꯗ ꯍꯥꯟꯅ ꯀꯠꯂꯝꯃꯣ ꯁꯣꯜꯂꯤꯕ ꯑꯩꯒꯥꯁꯤꯗ ꯑꯩꯒꯥꯗ ꯀꯠꯂꯨ ꯑꯃꯨꯛ ꯑꯣ ꯃꯣꯏꯕꯨꯡꯗꯨ ꯈꯨꯠꯅ ꯁꯣꯍꯜꯂꯣ ꯑꯉꯥꯡꯗ ꯀꯠꯂꯨ ꯀꯠꯂꯨ ꯑꯦ ꯀ꯭ꯔꯤꯁꯅ ꯖꯣꯏ ꯑꯣꯏꯖꯔꯒꯦ ꯃꯈꯨꯠꯇꯨꯅ ꯁꯣꯜꯂꯣ ꯐꯔꯦ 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 ꯁꯣꯛꯄꯨ ꯁꯣꯛꯑꯗꯤ ꯐꯔꯦ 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 ꯑꯃꯨꯛ ꯁꯅꯥ ꯈꯨꯗꯣꯞ ꯁꯤꯜꯂꯧ ꯁꯤꯜꯂꯗ ꯂꯨꯄꯥ 10ꯗ ꯃꯍꯨꯠ ꯁꯤꯜꯂꯝꯃꯣ ꯃꯥꯏ ꯗꯣꯂꯥꯗꯨꯗ ꯍꯥꯞꯄꯝꯃꯣ ꯃꯥꯒꯅꯦꯕ ꯍꯌꯦꯡꯃꯨꯛ ꯊꯝꯗꯣꯏꯅꯦ ꯃꯥꯏ ꯃꯍꯨꯠꯗꯨꯀꯣ ꯑꯗꯨ ꯊꯝꯃꯣ ꯅꯠꯇ꯭ꯔꯗꯤ ꯁꯅꯥꯗꯨꯒ ꯄꯨꯟꯅ ꯊꯝꯃꯨ ꯍꯥꯏꯕꯅꯤ ꯑꯗꯨ ꯂꯧꯁꯜꯂꯣ ꯌꯥꯔꯦ ꯆꯥꯔꯕ ꯑꯃꯗꯤ ꯆꯦ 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 ꯀꯩꯅꯣꯗꯤ ꯆꯦ ꯕꯤꯃꯣꯂꯥ ꯆꯦ ꯃꯣꯝꯕꯤ ꯈꯪꯉꯤ ꯀꯗꯥꯏ ꯍꯥꯞꯆꯜꯂꯣ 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 ꯑꯁ ꯆꯦ ꯁ꯭ꯋꯥꯏꯗ ꯀꯩꯗꯧꯕ ꯏꯟꯖꯜꯂꯛꯑꯦ ꯄꯥꯏꯈꯠꯄꯤꯔꯣ ꯄꯥꯏꯈꯠꯄꯤꯔꯣ ꯌꯥꯔꯕ ꯅꯠꯇ꯭ꯔꯣ ꯅꯪ ꯐꯖꯃꯟꯈ꯭ꯔꯦ ꯑꯗꯨꯅꯅꯦ ꯀꯨꯃꯥꯔꯤꯒꯤꯅꯦ ꯍꯧꯖꯤꯛꯀꯤꯗ ꯈꯅꯥ ꯈꯤꯇꯪ ꯈꯛꯇ ꯌꯥꯗꯦ.